ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲ-ꓢꓲ-ꓐꓴ ꓐꓰ ꓪꓰ ꓛꓬ ꓗꓪ ꓚꓳ ꓕꓲ ꓠꓬꓲ ꓡꓱꓸ ꓕꓲ ꓠꓬꓲ ꓕꓲ ꓠꓬꓲ ꓡꓱꓸ ꓚ ꓟꓹ ꓔꓬ ꓟ ꓥ ꓡꓳ꓿ ꓮꓽ ꓙꓵ ꓢꓴ ꓔꓯ RV ꓡꓲ-ꓢꓴ ꓢꓯꓼ ꓗꓪ ꓐꓰ ꓧꓪ ꓧꓪ ꓐꓯ ꓩꓴ ꓡ ꓥꓳ꓿ ꓠꓬꓲꓸ ꓠꓬꓲ ꓠꓽ ꓠꓬꓲꓽ ꓠꓬꓲ ꓗꓪ ꓣꓳ ꓐꓴ ꓠ ꓡꓳꓸ ꓑ ꓙꓽ ꓪ ꓠꓹ ꓟ ꓓ-ꓪꓵ ꓠꓬ ꓢꓲꓽ ꓫꓬ ꓕꓳ ꓶ ꓔꓱꓹ ꓕ ꓟ ꓚꓱꓹ ꓡꓲ ꓒꓲꓼ ꓐꓰ ꓫꓸ ꓕꓱˍ ꓟ ꓟꓴ ꓘꓳꓼ ꓒꓳꓹ ꓚꓱꓹˍ ꓐꓰ ꓟꓴꓽ ꓖꓪ ꓡꓰ ꓫꓴ ꓐꓴ ꓔꓯ ꓣꓳ ꓐꓴ ꓠ ꓡꓳ ꓪ ꓓꓴ ꓥꓳ꓿ ꓓ-ꓪꓵ ꓠꓬ ꓢꓲ-ꓢꓲ-ꓡꓲ-ꓬ ꓖꓴ ꓢꓲ ꓟꓲ ꓗꓪ ꓐꓰ ꓟꓴ ꓩꓴ ꓡ ꓟ ꓢꓲꓽ ꓫꓬ ꓕꓳ ꓶ ꓝꓲ ꓔꓯ ꓣꓳ ꓐꓴ ꓠ ꓡꓳ ꓓꓴ ꓬꓲ ꓡꓯ꓿ ꓠꓲꓹ ꓠꓵ ꓟ ꓮꓽ ꓐꓽ ꓟ ꓬꓲꓼ ꓤ ꓠꓬꓲ ꓤ ꓐꓴ꓾ ꓠꓴ ꓪꓽ ꓠꓬ ꓪꓴ-ꓢ ꓔꓬ ꓗꓪ ꓞꓳ ꓢꓷꓸ ꓡꓰ ꓓꓴ ꓐꓰ ꓪꓽ ꓠꓬꓲˍ ꓟ ꓔꓯ ꓓꓰꓽ ꓠꓬꓲˍ ꓡ꓿ ꓟꓽ ꓥ ꓠꓬ ꓠꓱꓸ ꓐꓯꓼ ꓢꓴ ꓡꓰ ꓖꓳ ꓡꓱ ꓓꓰꓽˍ ꓟ ꓔꓯ ꓑ ꓙꓽ ꓠꓬꓲˍ ꓡ꓿ ꓣꓳꓽ ꓠꓬ ꓪꓴ-ꓢ ꓔꓯ ꓪꓽ ꓘꓴˍ ꓕꓯ ꓠꓴ ꓢꓲ ꓤ ꓥꓪ ꓔꓯ ꓖꓳ ꓟ ꓖꓶˍ ꓠꓬ ꓕꓱ ꓟ ꓖꓶˍ ꓠꓬ ꓥꓪ ꓥ ꓟꓲ ꓪꓽ ꓘꓴ ꓦꓲ ꓗꓪ ꓔꓲ ꓖꓶˍ ꓥꓳ꓿ ꓣꓱꓽ ꓞꓹ ꓔꓬ ꓢꓴ ꓐꓴ ꓔꓯ ꓥ ꓟꓲ ꓬꓲꓻ ꓙ ꓔꓳꓹ ꓙ ꓥꓳ꓿ ꓖꓳ ꓟ ꓑꓶꓸ ꓓꓴ ꓪꓴ-ꓢ ꓠꓴ ꓠꓬ ꓥꓪ ꓔꓯ ꓥꓪ ꓓꓰꓽˍ ꓟ ꓖꓶ ꓡꓯ ꓐꓰ ꓐꓯ ꓢꓲ ꓪꓽ ꓘꓴ ꓠꓬꓲ ꓢꓴ ꓙꓳˍ ꓡ꓿ ꓕꓱ ꓟ ꓠꓽ ꓪꓽ ꓘꓴ ꓔꓬ ꓡꓳ ꓐꓯ ꓟ ꓢꓲ ꓟꓽ ꓞꓲ ꓢꓷꓸ ꓡꓰ ꓓꓴ ꓟꓳꓸ ꓖꓶ ꓡ ꓠꓹ ꓟ ꓪꓴ-ꓢ ꓔꓯ ꓓꓰꓽ ꓔꓬ ꓟ ꓥ ꓡꓳ꓿ ꓪꓽ ꓘꓴ ꓔꓬ ꓟ ꓟꓽ ꓥ ꓥ ꓪꓴ-ꓢ ꓔꓯ ꓫꓵꓽ ꓠꓬꓲ ꓔꓬ ꓟ ꓡꓰ ꓐꓰ ꓗꓹ ꓡꓳ꓿ ꓪꓴ-ꓢ ꓟꓽ ꓠꓲꓹ ꓒꓴ ꓟ ꓪꓽ ꓘꓴ ꓚꓱꓹ ꓙꓳˍ ꓡꓳ꓿ ꓖꓳ ꓟ ꓘꓴꓽ ꓠꓯꓸ ꓗꓪ ꓪꓴ-ꓢ ꓔꓯ ꓫꓵꓽ ꓠꓬꓲˍ ꓟ ꓟꓲ ꓐꓽˍ ꓟ ꓚꓬꓹ ꓟ ꓥ ꓡꓳ꓿ ꓟ-ꓘꓳ ꓕꓳ 8 ꓕꓴ 12 ꓞꓲ ꓗꓪ ꓕꓱ ꓕꓲ ꓤꓶꓻ ꓢꓴ ꓠꓬ ꓮꓸ ꓫꓵ ꓪꓴꓸ ꓠꓬꓲ ꓢꓷꓸ ꓡꓰ ꓓꓴ ꓧꓪꓸ ꓡ꓿ ꓠꓴ ꓪꓽ ꓔꓯ ꓥꓪ ꓔꓱꓹ ꓔꓱꓹꓼ ꓐꓯ ꓖꓶˍ ꓠꓬꓲ ꓕꓱ ꓕꓲ ꓤꓶꓻ ꓢꓴ ꓔꓯ ꓮꓸ ꓫꓵ ꓢꓷꓸ ꓡꓰ ꓓꓴˍ ꓟꓲ ꓟꓽ ꓖꓶ ꓐꓰ ꓢꓷꓸ ꓡꓰ ꓓꓴ ꓟꓳꓸ ꓖꓶ ꓠꓹ ꓟ ꓓꓰꓽˍ ꓟ ꓒ-ꓡꓲ-ꓢꓷ ꓐꓴ ꓔꓯ ꓢꓲ ꓒꓽ ꓬꓰ-ꓢꓴ ꓡꓰ ꓒꓳꓹ ꓖꓶˍ ꓟ ꓥ ꓡꓳ꓿ ꓖꓳ ꓡꓱ ꓠꓬꓲ ꓣꓳꓽ ꓪꓽ ꓘꓴˍ ꓕ ꓑꓳ ꓓꓰꓽˍ ꓕ ꓑꓳ ꓟꓽ ꓐꓲ ꓡ ꓟꓽ ꓟꓶ ꓡ ꓐꓯˍ ꓟ ꓠꓬ ꓪꓴ-ꓢ ꓔꓯ ꓫꓵꓽ ꓠꓬꓲˍ ꓟ ꓡꓰ ꓐꓰ ꓪꓽ ꓘꓴˍ ꓟ ꓑꓶꓸ ꓓꓴ ꓥ ꓡꓳ꓿ ꓪꓴ-ꓢ ꓬꓲ ꓣꓱꓽ ꓛꓰ ꓐꓰ ꓬꓲ ꓶꓼ ꓤ ꓫꓱꓹ ꓤ ꓔꓯ ꓟꓶ ꓠꓹ ꓟ ꓠꓬ ꓓꓰꓽ ꓔꓬ ꓕꓲ ꓖꓼ ꓟꓽ ꓓ꓿ ꓚꓲ ꓛꓬ ꓗꓳ ꓓꓵ ꓥ ꓟꓲ ꓣꓱꓽ ꓬꓰ ꓠ ꓔ ꓡꓳ꓿ ꓚꓲ ꓫꓬ ꓢꓴ ꓢꓯꓸ ꓒ-ꓣ-ꓢꓲ ꓮ-ꓢꓲ-ꓢꓲ ꓡꓰ ꓐꓯˍ ꓟ ꓠꓬ ꓢꓴ ꓔꓯ ꓖꓶˍ ꓟ ꓣꓱꓽ ꓙˍ ꓟ ꓗꓪ ꓐꓰˍ ꓡꓰ ꓪꓴ-ꓢ ꓣꓱꓽ ꓛꓰ ꓑꓯꓹ ꓟꓶˍ ꓡꓳ ꓐꓰ ꓐꓯ ꓔ ꓡꓳ꓿ ꓥ ꓡꓳ꓿ ꓣꓳ ꓠꓬ ꓢꓴ ꓔꓯ ꓬꓰ ꓝꓸ ꓟ ꓗꓪ ꓐꓰ ꓠꓱꓸ ꓐꓯꓼ ꓢꓴ ꓔꓯ ꓠꓱ ꓠꓲꓹ ꓟꓴ ꓖꓶˍ ꓟ ꓗꓪ ꓐꓰ ꓣꓳ ꓠꓲꓹ ꓟ ꓠꓬ ꓗꓸ ꓛꓲ ꓡ ꓢꓲ ꓠꓬꓲ ꓣꓳ ꓣꓱꓽ ꓞꓹ ꓔꓬ ꓟ ꓣꓱꓽ ꓛꓰ ꓥ ꓟꓲ ꓣꓳ ꓠꓯꓸ ꓗꓪ ꓐꓲ ꓡ ꓡꓳ ꓐꓰ ꓢꓷꓸ ꓙ ꓟꓳ ꓙ ꓢꓴ ꓥ ꓟꓲ ꓮꓽ ꓟꓬꓹ ꓙꓳˍ ꓟ ꓥ ꓡꓳ꓿ ꓖꓳ ꓡꓱ ꓠꓬꓲ ꓢꓲ ꓒꓽ ꓬꓰ-ꓢꓴ ꓦꓵꓻ ꓡ ꓠꓹ ꓟ ꓔꓯ ꓥꓳ ꓡꓳꓸ ꓔꓬ ꓟ ꓮꓸ-ꓓ-ꓪꓯꓸ-ꓔꓴ ꓦꓬꓼ ꓠꓬꓲ ꓗꓪ ꓣꓳ ꓐꓴ ꓠꓬ ꓟꓬ ꓠꓯꓸ ꓟ ꓟꓽ ꓜꓲꓸ ꓟꓽ ꓔꓱꓹ ꓟ ꓚꓲ ꓛꓬ ꓐꓱ ꓶ ꓡꓰ ꓓꓵꓽ ꓙˍ ꓟ ꓢꓴ ꓔꓯ ꓟꓳꓻ ꓟꓽ ꓟꓵ ꓟ ꓕꓱ ꓡꓱ ꓫꓵꓽ ꓠꓲꓹ ꓟ ꓔꓯ ꓲ ꓘꓳꓹ ꓗꓷ ꓢꓲ ꓠꓬꓲ ꓞꓳ ꓫꓵꓽ ꓤ ꓬꓰ-ꓢꓴ ꓔꓯ ꓒꓵꓽ ꓒꓵꓽˍ ꓡꓰ ꓛꓲ ꓣꓴ ꓘꓳ ꓣꓴ ꓙꓰ ꓡꓯ꓿ ꓪꓴ-ꓢ ꓡꓰ ꓖꓶ ꓡ ꓟ ꓣꓱꓽ ꓛꓰ ꓐꓴ ꓔꓯ ꓔꓲꓹ ꓟ ꓗꓪ ꓠꓲꓹ ꓟ ꓫꓵꓻ ꓢꓲ ꓠꓬꓲ ꓘꓳ ꓣꓴ ꓓꓴ ꓬꓰ ꓡꓯ꓿ ꓮꓽ ꓙꓵ ꓢꓴ ꓧꓪ ꓧꓪ ꓔꓬ꓿ ꓕꓱ ꓕꓲ ꓑ ꓗꓪ ꓠꓬ ꓔꓲ ꓒ ꓬꓳ-ꓢꓷ ꓛꓪꓽ ꓔ ꓗꓪ ꓐꓰ ꓚ ꓟꓸ ꓖꓶ ꓡ ꓟ ꓡꓲ ꓒꓲꓼ ꓮ ꓐꓲ ꓫꓸ ꓕꓱ ꓟ ꓚꓱꓹ ꓔꓯ ꓣꓳ ꓐꓴ ꓠ ꓡꓳ ꓓꓴ ꓬꓲ ꓡꓯ꓿ ꓢꓲ ꓒꓽ ꓠꓯꓸꓼ ꓗꓪ ꓧꓪꓸ ꓧꓪ ꓕꓱ ꓕꓲ ꓠꓽ ꓡꓲꓽ ꓒꓰꓼ ꓐꓰ ꓫꓸ ꓕꓱ ꓟ ꓗꓪ ꓠꓬ ꓡꓲꓽ ꓒꓰꓼ ꓐꓯ ꓟ ꓮꓸ ꓫꓵ ꓥ ꓡ ꓐꓰ ꓣꓳ ꓓꓵꓽ ꓙ ꓠꓬꓲ ꓕꓯ ꓢꓷꓸ ꓠꓲꓹ ꓜꓳ ꓒ ꓐꓴ ꓐꓯ ꓔ ꓟ ꓡꓰ ꓐꓰ Way of Life ꓡꓲꓽ ꓒꓰꓼ ꓐꓯ ꓟ ꓠꓬ ꓞꓳ ꓫꓱꓽ ꓕꓲ ꓫꓱꓽ ꓟ ꓬꓲ ꓓꓵꓽ ꓙ ꓚꓱꓹ ꓬꓲ ꓞꓳ ꓙꓳ ꓚꓱꓹ ꓮꓽ ꓙꓵ ꓔꓯ ꓟꓳꓸ ꓖꓶ ꓟ ꓥ ꓡꓳ ꓐꓰ ꓐꓯ ꓡꓳ꓿ ꓖꓳ ꓡꓱ ꓠꓬꓲ ꓠꓬꓲꓸ ꓠꓬꓲ ꓣꓳ ꓠ ꓠꓹ ꓓꓴ ꓠꓬ ꓓꓵꓽ ꓙ ꓚꓱꓹ ꓟ ꓮ ꓡꓲ ꓥ ꓡ ꓐꓯ ꓟ ꓣꓳ ꓕꓲ ꓞꓳ ꓡꓳꓸ ꓠꓬꓲ ꓓꓴ ꓬꓲꓼ ꓡꓯ꓿ ꓣꓳ ꓞꓳ ꓫꓵꓽ ꓕꓲ ꓫꓵꓽ ꓐꓰ ꓐꓯ ꓕꓯ ꓬꓲ ꓠꓬ ꓠꓱꓸ ꓐꓯꓼ ꓔꓯ ꓟꓽ ꓪ ꓬꓲ ꓚꓲ ꓛꓬ ꓬꓲ ꓐꓰ ꓬꓲ ꓞꓳ ꓫꓵꓽ ꓐꓰ ꓡꓰ ꓪꓽ ꓟ ꓔꓯ ꓣꓳ ꓡꓳꓸ ꓟꓳˍ ꓡꓳ꓿ ꓕꓱ ꓟ ꓥꓳꓽ ꓫꓱꓸ ꓡꓯꓽ ꓘꓳˍ ꓕꓯ ꓖꓪ ꓟ ꓶꓼ ꓖꓪ ꓫꓱꓸ ꓡꓯꓽ ꓘꓳˍ ꓕꓯ ꓖꓳ ꓟ ꓠꓬ ꓞꓳ ꓫꓵꓽ ꓕꓲ ꓫꓵꓽ ꓐꓰ ꓕꓱ ꓡꓰ ꓐꓯˍ ꓡꓳ꓿ ꓖꓳ ꓡꓱ ꓠꓬꓲ ꓬꓲ ꓪꓽ ꓐꓴ ꓖꓪ ꓟ ꓖꓪ ꓫꓵꓽ ꓖꓪ ꓙꓰ ꓕꓱ ꓟ ꓫꓸ ꓕꓱ ꓗꓷ ꓕꓱ ꓡꓰ ꓐꓰ ꓪꓽ ꓔꓴ ꓡ ꓟ ꓠꓬ ꓬꓲ ꓪꓽ ꓠꓲꓹ ꓟ ꓠꓯꓸꓼ ꓗꓪ ꓓꓵꓽ ꓙꓽ ꓚꓱꓹ ꓥ ꓟꓲ ꓪꓽ ꓟ ꓑꓶꓸ ꓓꓴ ꓥ ꓡꓳ꓿ ꓓꓵꓽ ꓙꓽ ꓚꓱꓹ ꓖꓳ ꓟ ꓮ ꓡꓲ ꓐꓰ ꓪꓽ ꓐꓯ ꓠꓬ ꓣꓳ ꓓꓵꓽ ꓙꓽ ꓚꓱꓹ ꓟ ꓪꓽ ꓐꓯ ꓟ ꓟꓳꓸ ꓖꓶ ꓡ ꓓꓴ ꓠꓬ ꓬꓲ ꓕꓯꓽ ꓢꓲ ꓗꓪ ꓓꓳ ꓡ ꓟ ꓥꓳꓽ ꓫꓵꓽ ꓐꓰ ꓶꓼ ꓖꓪꓽ ꓖꓪꓽ ꓫꓵꓽ ꓖꓪꓽ ꓙꓰ ꓙꓽ ꓫꓵꓽ ꓙꓽ ꓙꓰ ꓕꓱ ꓡꓰ ꓐꓰ ꓪꓽ ꓟ ꓑꓶꓸ ꓓꓴ ꓥ ꓡꓳ꓿ ꓔꓯ ꓥꓳꓽ ꓐꓯ ꓠꓬ ꓢꓲ ꓒꓽ ꓬꓰ-ꓢꓴ ꓠꓬ ꓬꓴ-ꓓ ꓡꓲꓽ ꓒꓰꓼ ꓘꓴꓽ ꓠꓯꓸꓼ ꓗꓪ ꓦꓵꓻ ꓡ ꓡꓳ꓿ ꓢꓲ ꓒꓽ ꓬꓰ-ꓢꓴ ꓬꓴ-ꓓ ꓡꓲꓽ ꓒꓰꓼ ꓠꓯꓸꓼ ꓗꓪ ꓦꓵꓻ ꓡ ꓟ ꓑꓶꓸ ꓓꓴ ꓬꓴ-ꓓ ꓕꓲ ꓣꓳˍ ꓡꓰ ꓐꓰ ꓬꓲ ꓓꓵꓽ ꓙꓽ ꓬꓴ-ꓓ ꓡꓲꓽ ꓒꓰꓼ ꓔꓯ ꓬꓲ ꓖꓼ ꓞꓳ ꓢꓲ ꓠꓬꓲ ꓕꓱ ꓡꓱ ꓐꓰ ꓡꓲꓽ ꓒꓰꓼ ꓘꓴꓽ ꓠꓯꓸꓼ ꓗꓪ ꓬꓲ ꓠꓬ ꓞꓳ ꓙꓳ ꓗꓳꓸ ꓙꓰˍ ꓡꓳ꓿ ꓝꓮꓲ ꓕꓲ ꓚꓱꓹ ꓐꓯ ꓠꓬ ꓣꓳ ꓔꓱꓹ ꓢꓲꓽ ꓫꓬ ꓕꓳ ꓶ ꓗꓪ ꓣꓳ ꓡꓳꓸ ꓠꓬꓲˍ ꓕꓯ ꓢꓲꓽ ꓫꓬ ꓕꓳ ꓶ ꓖꓳ ꓟ ꓠꓬ ꓧꓪꓽ ꓒꓴ ꓫꓵꓽ ꓒ ꓵˍ ꓥ ꓟꓲ ꓬꓲ ꓠ ꓠꓹ ꓗꓴˍ ꓟ ꓬꓲ ꓡꓳꓸ ꓓꓳ ꓡ ꓟ ꓬꓲ ꓓꓵꓽ ꓙꓽ ꓟꓶˍ ꓟ ꓠꓬ ꓕꓲ ꓙꓰ꓾ ꓝꓮꓲ ꓣꓳ ꓡꓲ ꓢꓴ ꓵˍ ꓥ ꓟꓲ ꓣꓳ ꓡꓲ ꓢꓴ ꓓꓵꓽ ꓙꓽ ꓚꓱꓹ ꓠꓬ ꓕꓲ ꓙꓰ ꓕꓱ ꓡꓱ ꓐꓰ ꓟꓳꓻˍ ꓥꓳ꓿ ꓮꓸ ꓫꓵ ꓑꓶꓸ ꓓꓴ ꓥ ꓡ ꓟꓽ ꓫꓱꓸ ꓟ ꓟꓽ ꓪꓽ ꓟ ꓓꓵꓽ ꓙꓽ ꓚꓱꓹ ꓕꓲ ꓚꓱꓹ ꓐꓯ ꓠꓬ ꓡꓲꓽ ꓒꓰꓼ ꓟꓽ ꓫꓱꓸ ꓡꓯꓽ ꓘꓳ ꓟ ꓑꓶꓸ ꓓꓴ ꓣꓳ ꓓꓵꓽ ꓙꓽ ꓚꓱꓹ ꓦꓶ ꓟꓽ ꓫꓱꓸ ꓡꓯꓽ ꓘꓳ꓿ ꓢꓲꓽ ꓫꓬ ꓕꓳ ꓶ ꓠꓬ ꓬꓲ ꓕꓲ ꓟ ꓬꓲ ꓕꓲ ꓙꓬ ꓥ ꓟꓲ ꓮꓽ ꓒꓴ ꓵ ꓠꓬ ꓮꓽ ꓒꓴ ꓡꓲꓽ ꓒꓰꓼ ꓗꓪ ꓐꓰ ꓢꓲꓽ ꓫꓬ ꓕꓳ ꓶ ꓔꓯ ꓬꓲ ꓕꓲ ꓟ ꓓꓵꓽ ꓙꓽˍ ꓟ ꓡꓰ ꓐꓰ ꓡꓲ ꓢꓴ ꓵ ꓠꓬ ꓡꓲ ꓢꓴ ꓡꓲꓽ ꓒꓰꓼ ꓗꓪ ꓐꓰ ꓬꓲ ꓠꓬ ꓓꓵꓽ ꓙꓽˍ ꓫꓵꓽ ꓥ ꓡꓳ꓿ ꓕꓱ ꓟ ꓡꓰ ꓐꓰ ꓮ ꓡꓲ ꓫꓵꓽ ꓡꓲꓽ ꓒꓰꓼ ꓮ ꓡꓲ ꓫꓵꓽ ꓡ ꓞꓳ ꓥ ꓟꓲ ꓬꓲ ꓢꓷꓸ ꓗꓳꓸ ꓡ ꓟ ꓬꓲ ꓓꓵꓽ ꓙꓽ ꓗꓳꓸ ꓡ ꓟ ꓡꓲꓽ ꓒꓰꓼ ꓔꓯ ꓚꓳ ꓗꓳꓸ ꓙꓰ ꓠꓬ ꓬꓲ ꓠꓬ ꓠꓱꓸ ꓐꓯꓼ ꓓꓵꓽ ꓙꓽ ꓐ ꓡ ꓠꓹ ꓟ ꓮꓽ ꓘꓶꓸ ꓟꓽ ꓙꓳ꓿ ꓖꓳ ꓡꓱ ꓠꓬꓲ ꓬꓲꓼ ꓤ ꓠꓬꓲ ꓤ ꓐꓴꓳ ꓣꓳ ꓓꓵꓽ ꓙꓽ ꓚꓱꓹ ꓣꓳ ꓙꓲ ꓚꓱꓹ ꓥ ꓟꓲ ꓬꓳꓸ ꓚꓰꓹ ꓡꓳ ꓐꓯˍ ꓟ ꓣꓳ ꓔꓯ ꓟꓳꓸ ꓖꓶ ꓡ ꓡꓳ꓿ ꓖꓳ ꓡꓱ ꓠꓬꓲ ꓡꓲꓽ ꓒꓰꓼ ꓕꓱ ꓟ ꓔꓯ ꓣꓳ ꓡꓯꓼ ꓫꓵ ꓕꓱ ꓡꓱ ꓐꓰ ꓡꓳꓸ ꓠꓬꓲˍ ꓕꓯ ꓣꓳ ꓓꓵꓽ ꓙꓽ ꓚꓱꓹ ꓬꓲ ꓕꓲ ꓟꓳꓻ ꓡ ꓠꓬ ꓣꓳ ꓡꓲꓽ ꓒꓰꓼ ꓥ ꓟꓲ ꓬꓲ ꓕꓲ ꓟꓳꓻ ꓡ ꓥꓳ꓿ ꓣꓳ ꓡꓲꓽ ꓒꓰꓼ ꓬꓲ ꓕꓲ ꓟꓳꓻ ꓡ ꓠꓬ ꓣꓳ ꓓꓵꓽ ꓙꓽ ꓚꓱꓹ ꓥ ꓟꓲ ꓟꓳꓻ ꓡ ꓥꓳ꓿ ꓖꓳ ꓡꓱ ꓠꓬꓲ ꓬꓲꓼ ꓤ ꓠꓬꓲ ꓤ ꓐꓴꓳ꓾ ꓢꓲꓽ ꓫꓬ ꓕꓳ ꓶ ꓠꓬ ꓕꓲ ꓑꓶꓽ ꓥ ꓟꓲ ꓮ ꓡꓲ ꓫꓵꓽ ꓞꓳ ꓫꓵꓽ ꓵˍ ꓠꓬ ꓮ ꓡꓲ ꓫꓵꓽ ꓬꓲ ꓪꓽ ꓡꓲꓽ ꓒꓰꓼ ꓗꓪ ꓐꓰ ꓠ ꓗꓴꓸ ꓙꓰˍ ꓟ ꓑꓶꓸ ꓓꓴ ꓡꓲꓽ ꓒꓰꓼ ꓠꓬ ꓬꓳꓸ ꓚꓰꓹ ꓡꓳ꓿ ꓣꓳ ꓡꓲꓽ ꓒꓰꓼ ꓔꓯ ꓒꓵꓽ ꓗ ꓚꓰ ꓠꓹ ꓟ ꓡꓲꓽ ꓒꓰꓼ ꓕꓱ ꓟ ꓒꓲꓼ ꓣꓳ ꓥꓳ ꓐꓯ ꓠꓬ ꓣꓳ ꓓꓵꓽ ꓙꓽ ꓚꓱꓹ ꓠꓬ ꓮ ꓡꓲ ꓛꓱꓽ ꓒꓲꓼ ꓬꓰ ꓥ ꓡꓰ ꓣꓳ ꓟꓽ ꓢꓷꓸ꓿ ꓣꓳ ꓡꓲꓽ ꓒꓰꓼ ꓕꓱ ꓟ ꓣꓳ ꓥꓳꓽ ꓫꓵꓽ ꓕꓱ ꓟ ꓒꓲꓼ ꓬꓰ ꓥꓳ ꓐꓯ ꓠꓬ ꓣꓳ ꓓꓵꓽ ꓙꓽ ꓚꓱꓹ ꓕꓱ ꓟ ꓮ ꓡꓲ ꓕꓲ ꓚꓱꓹ ꓗꓪ ꓐꓰ ꓓꓵꓽ ꓙꓽ ꓙꓰˍ ꓟ ꓣꓳ ꓟꓽ ꓢꓷꓸ ꓓꓻꓳ꓿ ꓖꓳ ꓡꓱ ꓠꓬꓲ ꓬꓲꓼ ꓤ ꓠꓬꓲ ꓤ ꓐꓴꓳ꓾ ꓪꓴ-ꓢ ꓡꓰ ꓖꓶ ꓡ ꓟ ꓡꓲꓽ ꓒꓰꓼ ꓕꓱ ꓟ ꓔꓯ ꓒꓵꓽ ꓗ ꓚꓰ ꓬꓲꓼ ꓡꓯ ꓢ ꓟꓳ꓿ ꓕꓱ ꓕꓲ ꓑ ꓗꓪ ꓠꓬ ꓟꓸ ꓒ ꓑꓲ-ꓓ ꓥꓪꓸ ꓣꓱꓽ ꓢꓶꓽ ꓗꓪ ꓐꓰ ꓚ ꓟꓸ ꓖꓶ ꓡ ꓟ ꓟꓴ ꓘꓳꓼ ꓒꓳꓹ ꓚꓱꓹ ꓔꓯ ꓣꓳ ꓐꓴ ꓠꓽ ꓡꓳ ꓓꓴ ꓬꓲꓼ ꓡꓯ꓿ RVA ꓡꓲ ꓢꓴ ꓓꓳꓽ ꓠ ꓠꓹ ꓔꓬ ꓟ ꓬꓲꓼ ꓤ ꓠꓬꓲ ꓤ ꓐꓴ ꓮꓽ ꓙꓵ ꓢꓴ ꓧꓪꓸ ꓧꓪ ꓔꓬ ꓡ꓿ ꓠꓬꓲꓸ ꓠꓬꓲ ꓟꓵꓽ ꓘꓳꓼ ꓐꓰ ꓦꓬꓼ ꓠꓬꓲ ꓚꓱꓹ ꓗꓪ ꓔꓲ ꓒ ꓪꓸ ꓔꓲ ꓡꓰ ꓬꓲꓼ ꓠꓬꓲꓸ ꓖꓶ ꓔ ꓟ ꓡ ꓔ ꓓꓳ ꓢꓰꓽ ꓚꓱꓹ ꓠꓯꓸꓼ ꓗꓪ ꓟꓳꓸ ꓖꓶ ꓠꓲꓹ ꓫꓵˍ ꓥꓳ꓿ ꓟꓵꓽ ꓗꓳꓹ ꓓꓵ ꓓꓴ ꓗꓪ ꓟ ꓚꓰꓼ ꓢꓴ ꓪꓴ-ꓢ ꓔꓯ ꓘꓳ ꓣꓴ ꓔꓬ ꓢꓴ ꓐꓰ ꓗꓴꓷꓼ ꓘꓴꓽ ꓗꓪ ꓔꓬ ꓟ ꓮꓽ ꓙꓵ ꓢꓴ ꓐꓴ ꓠꓬ ꓪꓴ-ꓢ ꓡꓰ ꓚꓰꓼ ꓖꓶ ꓔ ꓟ ꓡꓯꓼ ꓫꓴ ꓔꓯ ꓬꓰ ꓟꓴ ꓠ ꓗꓹ ꓡꓳ꓿ ꓣꓳ ꓐꓴ ꓕꓲ ꓤꓶꓻ ꓐꓰ ꓕꓲ ꓤꓶꓻ ꓐꓰ ꓶ ꓓꓵꓽ ꓙꓽ ꓢꓲ ꓟꓵꓽ ꓗꓴꓷꓼ ꓕꓱ ꓟ ꓔꓯ ꓡꓳꓸ ꓐꓲ ꓠꓹ ꓟ ꓜ ꓟꓳ ꓙꓽ ꓖꓶ ꓢꓲ ꓡꓯꓼ ꓙꓱ ꓠ ꓗꓹ ꓡꓳ꓿ ꓐꓯ ꓠꓲꓹ ꓫꓵˍ ꓟ ꓠꓬ ꓣꓳ ꓛꓲ ꓡ ꓟ ꓜꓶꓻ ꓣꓳ ꓤ ꓣꓳ ꓠꓱ ꓣꓳ ꓡꓲ ꓑꓸ ꓐꓱ ꓶ ꓠꓬꓲꓸ ꓠꓬꓲ ꓣꓳ ꓐꓴ ꓟꓽ ꓙꓽ ꓖꓶ ꓐꓷˍ ꓠꓬ ꓛꓲ ꓡ ꓟ ꓜꓶꓻ ꓦꓬꓼ ꓠꓬꓲ ꓠꓬ ꓟꓬꓽ ꓠꓬꓲ ꓞꓳ ꓙꓳ ꓔꓬ ꓫꓸ ꓡ ꓥꓳ꓿ ꓔꓲ ꓒ ꓪꓸ ꓔꓲ ꓑꓳꓸ ꓒ-ꓣ-ꓢꓲ ꓡꓰ ꓧꓳꓽ ꓪꓴꓸ ꓔꓬ ꓟ ꓐꓰ ꓕꓲ ꓡꓰ ꓢꓲ ꓒꓽ ꓬꓰ-ꓢꓴ ꓔꓯ ꓘꓳ ꓣꓴ ꓔꓬ ꓢꓴ ꓐꓴ ꓮꓽ ꓙꓵ ꓕꓲ ꓠꓲꓹ ꓕꓲ ꓪꓺꓼ ꓧꓳꓹ ꓡꓯꓽ ꓘꓳ ꓢꓲ ꓗꓴꓷꓼ ꓮꓽ ꓟꓬꓹ ꓠꓬ ꓟꓵꓽ ꓘꓳꓼ ꓐꓰ ꓦꓬꓼ ꓠꓬꓲ ꓔꓬ ꓢ ꓠꓹ ꓟ ꓢꓯꓼ ꓕꓵꓼ ꓔꓬ ꓟꓽ ꓥ ꓡꓳ꓿ ꓔꓲ ꓒ ꓪꓸ ꓔꓲ ꓒ-ꓣ-ꓢꓲ ꓬꓲꓼ ꓠꓬꓲꓸ ꓖꓶ ꓔ ꓟ ꓖꓴ ꓡꓰ ꓟꓶꓽ ꓡꓰ ꓓꓻˍ ꓟ ꓢꓯꓼ ꓪꓽ ꓬꓲ ꓚꓳꓹ ꓟꓶ ꓐꓯ ꓠꓲꓹ ꓫꓵˍ ꓟ ꓠꓬ ꓠꓬꓲꓸ ꓠꓬꓲ ꓣꓳ ꓐꓴ ꓜꓱꓽˍ ꓟ ꓙ ꓥ ꓔ ꓑꓳꓸ ꓠꓬ ꓟꓲ ꓠꓯ ꓘꓴꓽ ꓗꓪ ꓐꓰ ꓓꓳ ꓡ ꓟ ꓬꓰ ꓠꓯ ꓗꓪ ꓐꓰ ꓬꓲ ꓔꓬ ꓟ ꓥ ꓡꓳ꓿ ꓖꓳ ꓟ ꓠꓬ ꓕꓲ ꓠꓬꓲ ꓠꓬ ꓖꓴ ꓡꓰ ꓥꓳ꓿ ꓖꓴ ꓡꓰ ꓖꓴ ꓡꓰ ꓗꓸ ꓠꓯ ꓣꓳ ꓠꓯꓸꓼ ꓗꓪ ꓙꓽ ꓖꓶ ꓔ ꓟ ꓟꓽ ꓙꓳ ꓐꓷˍ ꓠꓬ ꓫꓸ ꓡꓳ ꓫꓵꓽ ꓬꓲ ꓚꓱꓹ ꓙꓳˍ ꓥꓳ꓿ ꓖꓳ ꓟ ꓪꓴꓸ ꓠꓬꓲ ꓠꓬꓲꓸ ꓠꓬꓲ ꓜꓶꓻ ꓟ ꓦꓬꓼ ꓠꓬꓲ ꓗꓪ ꓔꓲ ꓒ ꓪꓸ ꓔꓲ ꓒ-ꓣ-ꓢꓲ ꓡꓰ ꓬꓲꓼ ꓠꓬꓲꓸ ꓖꓶ ꓔ ꓟ ꓠꓬ ꓖꓴ ꓡꓰ ꓓꓻˍ ꓟ ꓟꓶꓽ ꓡꓰ ꓓꓻˍ ꓟ ꓢꓯꓼ ꓪꓽ ꓬꓲ ꓚꓳꓹ ꓟꓶ ꓔꓯ ꓣꓳ ꓮꓽ ꓘꓶꓸ ꓟꓽ ꓥꓳ ꓡꓳꓸ ꓡꓳ꓿ ꓣꓳ ꓠꓯꓸꓼ ꓗꓪ ꓪꓴ-ꓢ ꓡꓰ ꓖꓶ ꓔ ꓟ ꓠꓲꓸ ꓐꓯꓼ ꓖꓴ ꓡꓰ ꓟꓽ ꓓꓻ ꓫꓵꓽ ꓢꓯꓼ ꓪꓽ ꓮꓽ ꓟꓬꓹ ꓙꓳˍ ꓡꓳ꓿ ꓬꓲ ꓚꓳꓹ ꓟꓶ ꓮꓽ ꓟꓬꓹ ꓙꓳˍ ꓡꓳ꓿ ꓖꓳ ꓟ ꓔꓯ ꓧꓪ ꓢꓷꓸ ꓠꓬꓲꓸ ꓠꓬꓲ ꓣꓳ ꓐꓴ ꓣꓱꓽ ꓔꓬ ꓟ ꓬꓰ ꓠꓯ ꓕꓱ ꓟ ꓔꓯ ꓞꓰꓽ ꓐ ꓡ ꓠꓹ ꓟ ꓐꓱ ꓶ ꓟꓽ ꓣꓱꓽ ꓐ ꓡ ꓠꓹ ꓟ ꓐꓱ ꓶ ꓖꓪꓽ ꓙꓱ ꓢꓷꓸ ꓕꓱ ꓟ ꓔꓯ ꓙꓽ ꓖꓶ ꓔ ꓟ ꓥ ꓡꓳ꓿ ꓟꓲ ꓠꓯ ꓗꓴꓷꓼ ꓗꓪ ꓟ ꓙꓲ-ꓢꓴ ꓢꓲ ꓤ ꓐꓴ ꓠꓬ ꓡꓳꓹ ꓬꓰ ꓟ 2021 ꓘꓳꓼ 10 ꓦ ꓕꓽ ꓬꓰ ꓠꓯ ꓣꓱꓽˍ ꓟ ꓕꓱ ꓟ ꓔꓯ ꓓꓽ ꓔꓳꓹ ꓠꓹ ꓟ ꓐꓱ ꓶ ꓖꓪꓽ ꓙꓱ ꓡꓯꓽ ꓘꓳ ꓢꓷꓸ ꓕꓲ ꓠꓲꓹ ꓕꓲ ꓪꓽ ꓢꓯꓼ ꓕꓵꓼ ꓠꓹ ꓟ ꓐꓱ ꓶ ꓐꓯ ꓞꓰꓹ ꓗꓷꓳ꓿ ꓕꓱ ꓟ ꓠꓬ ꓪꓴ-ꓢ ꓡꓰ ꓖꓶ ꓔ ꓟ ꓚꓰꓼ ꓖꓶ ꓔ ꓟ ꓟꓲ ꓠꓯ ꓕꓱ ꓟ ꓔꓯ ꓚꓱꓹ ꓙ ꓟ ꓟꓲꓽ ꓕꓲ ꓟ ꓥ ꓡꓳ꓿ ꓠꓬꓲꓸ ꓠꓬꓲ ꓟꓲ ꓠꓯ ꓗꓪ ꓔꓬ ꓟ ꓙꓲ-ꓢꓴ ꓢꓲ ꓤ ꓐꓴ ꓐꓰ ꓗꓴꓷꓼ ꓢꓲꓽ ꓒ ꓕꓲ ꓐꓱ ꓐꓴ ꓟꓬꓽ ꓚꓱꓹ ꓕꓱ ꓟ ꓗꓪ ꓪꓽ ꓡꓯꓽ ꓘꓳ ꓫꓱꓹ ꓡꓯꓽ ꓘꓳ ꓢꓷꓸ ꓢꓯꓼ ꓕꓵꓼ ꓓꓴ ꓬꓰˍ ꓟ ꓠꓬ ꓮ ꓕꓯꓽ ꓟꓲ ꓟꓽ ꓔꓳꓹ ꓜꓳꓽ ꓠꓬꓲˍ ꓟ ꓮ ꓘꓶꓸ ꓡꓳꓸ ꓐꓲꓽˍ ꓟ ꓗꓸ ꓛꓲꓽ ꓠꓲꓹ ꓢ ꓓꓴ ꓙꓳˍ ꓟ ꓪꓽ ꓡꓯꓽ ꓘꓳ ꓫꓱꓹ ꓡꓯꓽ ꓘꓳ ꓚꓱꓹ ꓕꓲ ꓟ ꓥꓳ ꓐꓰ ꓔꓲ ꓒ ꓪꓸ ꓔꓲ ꓒ-ꓣ-ꓢꓲ ꓡꓰ ꓐꓯ ꓗꓷ ꓗꓷꓳ꓿ ꓕꓱ ꓟ ꓠꓬ ꓣꓳ ꓟꓲ ꓠꓯ ꓗꓪ ꓙꓳˍ ꓟ ꓖꓴ ꓡꓰ ꓓꓻˍ ꓟ ꓢꓯꓼ ꓪꓽ ꓬꓲ ꓚꓳꓹ ꓟꓶ ꓔꓯ ꓟꓽ ꓥꓳ ꓡꓳꓸ ꓡꓳ꓿ ꓪꓴ-ꓢ ꓖꓶ ꓔ ꓟ ꓢꓯꓼ ꓪꓽ ꓮꓽ ꓟꓬꓹ ꓟ ꓗꓪ ꓟꓲ ꓠꓯ ꓡ ꓞꓳ ꓚꓳꓽ ꓬꓲꓹ ꓪꓴꓸ ꓠꓶꓸ ꓐꓰ ꓧꓪ ꓢꓷꓸ ꓬꓲ ꓢꓯꓼ ꓒꓳꓹ ꓢꓷꓸ ꓣꓱꓽ ꓠꓹ ꓟ ꓐꓱ ꓶ ꓙ ꓗꓷ ꓔ ꓟ ꓥ ꓪꓽ ꓡꓯꓽ ꓘꓳˍ ꓟ ꓥ ꓡꓳ꓿ ꓖꓴ ꓡꓲ ꓓꓻˍ ꓟ ꓬꓲ ꓠꓹ ꓕꓱ ꓟ ꓔꓯ ꓣꓳ ꓥꓳ ꓡꓳꓸ ꓢꓲ ꓣꓱꓽ ꓔꓬ ꓐꓷˍ ꓠꓬ ꓖꓳ ꓟ ꓗꓪ ꓐꓰ ꓟꓽ ꓙꓲˍ ꓟ ꓟꓽ ꓘꓴꓽ ꓓꓳ ꓢꓲ ꓟꓲ ꓠꓯ ꓕꓱ ꓟ ꓗꓪ ꓟꓵꓽ ꓘꓳꓼ ꓦꓬꓼ ꓠꓬꓲ ꓥ ꓟꓲ ꓧꓳꓽ ꓡꓶꓸ ꓖꓴ ꓢꓲ ꓞꓻ ꓢꓯꓼ ꓟꓬꓽ ꓡ ꓡꓳ꓿ ꓖꓳ ꓡꓱ ꓫꓵꓽ ꓟꓲ ꓠꓯ ꓕꓱ ꓟ ꓔꓯ ꓠꓻ ꓒꓬꓽ ꓝꓲˍ ꓟ ꓟꓽ ꓙꓲˍ ꓟ ꓟꓴꓽ ꓘꓴꓽ ꓢꓯꓼ ꓥ ꓔ ꓑꓳꓸ ꓔꓯ ꓞꓰꓽ ꓢꓲ ꓬꓲ ꓡꓰ ꓖꓶ ꓔ ꓟ ꓢꓲꓽ ꓫꓬ ꓟ ꓢꓯꓼ ꓪꓽ ꓬꓲ ꓞꓳꓹ ꓟꓶ ꓔꓯ ꓑ ꓢꓲ ꓣꓱꓽ ꓠꓹ ꓟ ꓙꓽ ꓘꓶꓽ ꓔꓬ ꓟ ꓠꓬ ꓓ-ꓪꓴ ꓪꓴ-ꓢ ꓡꓰ ꓣꓳ ꓔꓯ ꓖꓶˍ ꓕꓯ ꓢꓲ ꓡꓲ ꓠꓲꓹ ꓛꓬ ꓐꓰ ꓖꓶ ꓔ ꓟ ꓡꓰ ꓐꓰ ꓣꓳ ꓠꓬ ꓬꓲ ꓔꓯ ꓫꓱꓸ ꓖꓶ ꓐ ꓡ ꓠꓹ ꓟ ꓐꓱ ꓶ꓾ ꓬꓲ ꓔꓯ ꓫꓸ ꓟꓳ ꓐꓯ ꓠꓹ ꓟ ꓐꓱ ꓶ꓾ ꓬꓲ ꓖꓶ ꓔ ꓟ ꓟꓲ ꓠꓯ ꓗꓴꓷꓼ ꓔꓯ ꓝꓮꓲ ꓢꓲꓽ ꓫꓬ ꓡꓰ ꓠꓹ ꓢꓯꓼ ꓕꓵꓼ ꓔꓬ ꓟ ꓥ ꓡꓳ꓿ ꓬꓲꓼ ꓤ ꓠꓬꓲ ꓤ ꓐꓴ ꓣꓳ ꓠꓬ ꓕꓲ ꓠꓬꓲ ꓙꓳˍ ꓕꓯ ꓦꓬꓼ ꓠꓬꓲ ꓖꓴ ꓡꓰˍ ꓥꓳ꓿ ꓖꓳ ꓡꓱ ꓥ ꓟꓲ ꓛꓲ ꓡ ꓟ ꓜꓶ ꓣꓳ ꓤ ꓣꓳ ꓠꓱ ꓣꓳ ꓡꓲ ꓑꓸ ꓐꓱ ꓶ ꓠꓬꓲꓸ ꓠꓬꓲ ꓠꓴ ꓥꓪ ꓟꓽ ꓙꓽ ꓖꓶ ꓔꓬ ꓐꓷˍ ꓠꓬ ꓛꓲ ꓡ ꓟ ꓜꓶ ꓦꓬꓼ ꓠꓬꓲ ꓗꓪ ꓟ ꓤ ꓠꓱ ꓐꓴ ꓠꓬ ꓟꓬꓽ ꓠꓬꓲ ꓞꓳ ꓙꓳ ꓔꓬ ꓫꓸ ꓔ ꓟ ꓔꓳꓹ ꓜꓳꓽ ꓡ ꓥꓳ꓿ ꓖꓳ ꓟ ꓪꓴꓸ ꓠꓬꓲ ꓠꓬꓲꓸ ꓠꓬꓲ ꓔꓲ ꓒ ꓪꓸ ꓔꓲ ꓡꓰ ꓬꓲꓼ ꓠꓬꓲꓸ ꓖꓶ ꓔ ꓟ ꓡꓰ ꓐꓰ ꓣꓳ ꓥ ꓟꓲ ꓣꓳ ꓚꓲ ꓛꓬ ꓕꓲ ꓣꓳ ꓐꓰ ꓕꓲ ꓣꓳ ꓬꓻ ꓟꓳ ꓢꓲ ꓟꓵꓽ ꓗꓴꓷꓼ ꓕꓱ ꓟ ꓔꓯ ꓣꓳ ꓐꓴ ꓝꓮꓲ ꓢꓲ ꓡꓲ ꓗꓸ ꓛꓲˍ ꓟ ꓟꓵꓽ ꓒꓬꓱꓼ ꓡ ꓠꓹ ꓟ ꓐꓱ ꓶ ꓢꓯꓼ ꓕꓵꓼ ꓓꓴ ꓬꓰ ꓡꓯ ꓐꓰ ꓬꓲꓼ ꓠꓬꓲꓸ ꓖꓶ ꓠꓲꓹ ꓫꓵˍ ꓥꓳ꓿ ꓢꓲ ꓡꓲ ꓗꓸ ꓛꓲˍ ꓟ ꓟꓵꓽ ꓗꓪ ꓠꓲꓹ ꓟ ꓢ ꓢ ꓐꓰ ꓞꓳ ꓙꓳ ꓔꓬ ꓪ ꓝꓲ ꓮꓽ ꓙꓵ ꓢꓴ ꓧꓪ ꓧꓪ ꓔꓬ꓿ ꓕꓱ ꓕꓲ ꓑꓹ ꓗꓪ ꓠꓬ ꓟꓴꓽ ꓖꓪ ꓡꓰ ꓫꓴ ꓒꓴ ꓟꓸ ꓖꓶ ꓓꓴ ꓬꓲ ꓙꓵꓻ ꓥ ꓡꓳ꓿ꓠꓬꓲꓸ ꓠꓬꓲ ꓓ-ꓪꓴ ꓡꓳ ꓒꓱ ꓗꓪ ꓠꓴ ꓪꓽ ꓐꓱ ꓶ ꓚꓴꓸ ꓢꓲ ꓒꓽ ꓕꓲ ꓣꓳ ꓒꓱ ꓡꓳ꓿ ꓬꓲ ꓠꓬ ꓢꓲ ꓒꓽ ꓬꓰ-ꓢꓴ ꓙꓲ-ꓢꓴ ꓥꓳ꓿ꓠꓬꓲꓸ ꓠꓬꓲ ꓓ-ꓪꓴ ꓡꓳ ꓒꓱ ꓗꓪ ꓠꓴ ꓪꓽ ꓐꓱ ꓶ ꓚꓴꓸ ꓢꓲ ꓒꓽ ꓕꓲ ꓣꓳ ꓒꓱ ꓡꓳ꓿ ꓬꓲ ꓠꓬ ꓢꓲ ꓒꓽ ꓬꓰ-ꓢꓴ ꓙꓲ-ꓢꓴ ꓥꓳ꓿ ꓠꓬꓲꓸ ꓠꓬꓲ ꓓ-ꓪꓴ ꓡꓳ ꓒꓱ ꓗꓪ ꓠꓴ ꓪꓽ ꓐꓱ ꓶ ꓚꓴꓸ ꓢꓲ ꓒꓽ ꓕꓲ ꓣꓳ ꓒꓱ ꓡꓳ꓿ ꓬꓲ ꓠꓬ ꓢꓲ ꓒꓽ ꓬꓰ-ꓢꓴ ꓙꓲ-ꓢꓴ ꓥꓳ꓿ ꓠꓲꓹ ꓫꓬ ꓟ ꓛꓲ ꓙꓳ ꓦꓲ ꓟ ꓛꓲ ꓥꓪ ꓠꓬ ꓞꓳ ꓫꓬ ꓙꓲ ꓐꓱ ꓶ ꓗꓸ ꓛꓬ ꓟꓽ ꓓꓳ ꓠꓴ ꓪꓽ ꓔꓯ ꓐꓯ ꓖꓶˍ ꓥꓳ꓿ ꓠꓬꓲꓸ ꓠꓬꓲ ꓓꓽ ꓪꓴꓽ ꓡꓳ ꓒꓱ ꓗꓪ ꓠꓴ ꓪꓽ ꓐꓱ ꓶ ꓚꓴ ꓢꓲ ꓒ ꓛꓲ ꓣꓳ ꓦꓲ ꓡꓳ꓿ ꓬꓲ ꓠꓬ ꓢꓲ ꓒ ꓬꓰ-ꓢꓴ ꓙꓲ-ꓢꓴ ꓥꓳ꓿ ꓬꓰ ꓬꓰ꓿ ꓠꓲꓹ ꓫꓬ ꓟ ꓛꓲ ꓙꓳ ꓦꓲ ꓟ ꓛꓲ ꓥꓪ ꓠꓬ ꓞꓳ ꓫꓬ ꓙꓳ ꓐꓱ ꓶ ꓗꓸ ꓛꓬ ꓟꓽ ꓓꓳ ꓠꓴ ꓪꓽ ꓔꓯ ꓐꓯ ꓖꓶˍ ꓥꓳ꓿ ꓠꓬꓲꓸ ꓠꓬꓲ ꓓꓽ ꓪꓴꓽ ꓡꓳ ꓒꓱ ꓗꓪ ꓠꓴ ꓪꓽ ꓐꓱ ꓶ ꓚꓴ ꓢꓲ ꓒ ꓕꓲ ꓣꓳ ꓦꓲ ꓡꓳ꓿ ꓬꓲ ꓠꓬ ꓢꓲ ꓒ ꓬꓰ-ꓢꓴ ꓙꓲ-ꓢꓴ ꓥꓳ꓿ ꓟꓴ ꓗꓴ ꓓꓴ ꓓꓴ ꓬꓲ ꓔꓯ ꓫꓱ ꓖꓶ ꓢꓲ ꓠꓲ ꓙꓳ ꓢꓴ ꓐꓴ ꓟꓲ ꓫꓱ ꓖꓶ ꓟꓴ ꓗꓪ ꓝꓲ ꓓꓴ ꓐꓴ ꓟꓲ ꓬꓲ ꓔꓯ ꓓꓳ ꓪꓴ ꓔꓬ꓿ ꓠꓬꓲꓸ ꓠꓬꓲ ꓓꓽ ꓪꓴꓽ ꓡꓳ ꓒꓱ ꓗꓪ ꓠꓴ ꓪꓽ ꓐꓱ ꓶ ꓚꓴ ꓢꓲ ꓒ ꓕꓲ ꓣꓳ ꓦꓲ ꓡꓳ꓿ ꓬꓲ ꓠꓬ ꓢꓲ ꓒ ꓬꓰ-ꓢꓴ ꓙꓲ-ꓢꓴ ꓥꓳ꓿ ꓬꓰ-ꓢꓴ ꓦꓲ ꓡ ꓬꓰ-ꓢꓴ ꓣꓳ ꓐꓱ ꓶ ꓠꓬꓲꓸ ꓠꓬꓲ ꓦꓲ ꓡ ꓔꓬ꓿ ꓠꓬꓲꓸ ꓠꓬꓲ ꓓꓽ ꓪꓴꓽ ꓡꓳ ꓒꓱ ꓗꓪ ꓠꓴ ꓪꓽ ꓐꓱ ꓶ ꓚꓴ ꓢꓲ ꓒ ꓛꓲ ꓣꓳ ꓦꓲ ꓡꓳ꓿ ꓪ ꓔꓯ